ꓮꓽ ꓙꓵ ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓢ ꓠꓬꓲ ꓗꓪ ꓣꓳ ꓐꓴ ꓐꓹ ꓙ ꓪ ꓟ ꓠꓬ ꓢꓲꓽ ꓫꓸ ꓓꓳ ꓓꓵ ꓕꓯˍ ꓟ ꓙꓵꓻ ꓠꓲꓹ ꓙꓵꓻ ꓒꓶꓽˍ ꓟ ꓟꓲ ꓠꓯꓸ ꓡ ꓞꓳ ꓞꓳ ꓜꓴꓽ ꓙꓱ ꓐꓰ ꓟꓴꓽ ꓗꓪ ꓡꓯꓼ ꓫꓴ ꓐꓴ ꓥ ꓡꓳ꓿ ꓔꓬ ꓐꓴ ꓕꓲ ꓗꓪ ꓠꓬ ꓠꓬꓲꓸ ꓠꓬꓲ ꓟ ꓢꓲꓽ ꓫꓸ ꓓꓳ ꓝꓲ ꓔꓯ ꓢꓲ ꓢꓲ ꓡꓬ ꓮꓸ ꓓꓴ ꓡꓰ ꓓꓵ ꓕꓯˍ ꓟ ꓖꓴ ꓩꓴ ꓡ ꓥꓳ꓿ ꓠꓲꓹ ꓠꓴ ꓟ ꓬꓲꓼ ꓤ ꓠꓬꓲ ꓤ ꓐꓴ ꓣꓳ ꓠꓬꓲꓸ ꓠꓬꓲ ꓦ ꓢꓰ ꓪ ꓠꓽ ꓟ ꓢꓲꓽ ꓫꓬ ꓕꓳ ꓶ ꓝꓲ ꓠꓬ ꓬꓳ-ꓦ ꓕꓳ ꓶ 17 ꓕꓱ 11 ꓝꓲ ꓗꓪ ꓐꓰ 19 ꓝꓲ ꓗꓪ ꓛꓲ ꓢꓲꓽ ꓫꓬ ꓕꓳ ꓶ ꓝꓲ ꓐꓰ ꓣꓳ ꓦ ꓢꓰ ꓪ ꓣꓳ ꓓꓴ ꓬꓲ ꓡꓯ꓿ ꓢꓲꓽ ꓫꓬ ꓟ ꓐꓹ ꓐꓽꓳ꓾ ꓣꓳ ꓠꓬ ꓕꓲ ꓣꓳ ꓡꓲꓽ ꓥ ꓟ ꓡꓰ ꓐꓰ ꓠꓴ ꓡꓲꓽ ꓥꓪ ꓔꓯ ꓖꓶ ꓔ ꓢꓴ ꓐꓴˍ ꓟꓲ ꓕꓲ ꓟ ꓡꓰ ꓒꓬꓱꓼ ꓡ ꓠꓹ ꓟ ꓠꓴ ꓡꓲꓽ ꓥꓪ ꓔꓯ ꓖꓶ ꓔ ꓟ ꓪꓽ ꓠꓬꓲˍ ꓟ ꓟꓬꓱꓺ ꓗꓪ ꓐꓰ ꓬꓲ ꓪꓽ ꓔꓯ ꓫꓬꓹ ꓙ꓿ ꓥꓪ ꓠꓬ ꓠꓴ ꓡꓲꓽ ꓥꓪ ꓔꓯ ꓖꓶ ꓡ ꓢꓴ ꓐꓴˍ ꓐꓰ ꓕꓲ ꓪꓽ ꓔꓬ ꓕꓯ ꓠꓴ ꓖꓶ ꓡ ꓟ ꓟꓬꓱꓺ ꓗꓪ ꓐꓰ ꓬꓲ ꓪꓽ ꓔꓯ ꓠꓬꓲ ꓙ ꓔ ꓙ ꓖꓶꓳ꓿ ꓢꓲꓽ ꓫꓬ ꓕꓳ ꓶ ꓗꓪ ꓟ ꓐꓯ ꓘꓶꓽ ꓐꓲ ꓡ ꓠꓹ ꓟ ꓟꓶꓽ ꓬꓰ ꓟ ꓤ ꓟꓽ ꓥ ꓠꓬ ꓬꓲ ꓪꓽ ꓕꓲ ꓣꓳˍ ꓟꓲ ꓟꓽ ꓒꓲꓼ ꓬꓰ꓿ ꓠꓬꓲ ꓠꓬꓲ ꓟ ꓬꓳ-ꓦ ꓕꓳ ꓶ ꓶꓼ ꓓꓳ ꓫꓵꓹ ꓓꓳ ꓗꓪ ꓢꓲ ꓒꓽ ꓬꓰ-ꓢꓴ ꓠꓬ ꓬꓲ ꓙꓳꓽ ꓐꓰ ꓐꓴ ꓔꓯ ꓕꓲ ꓠꓲꓹ ꓕꓲ ꓪꓽ ꓕꓲ ꓣꓳ ꓡꓰ ꓗꓷ ꓡꓰ ꓠꓹ ꓟ ꓪꓴ-ꓢ ꓪꓽ ꓠꓬꓲˍ ꓟ ꓟꓬꓱꓺ ꓗꓪ ꓐꓰ ꓬꓲ ꓪꓽ ꓔꓯ ꓫꓬꓹ ꓙ ꓠꓹ ꓟ ꓟꓲ ꓠꓯ ꓗꓹ ꓛꓲ ꓓꓴ ꓟꓲ ꓠꓯ ꓔꓯ ꓠꓲꓹ ꓥꓳ ꓢꓲ ꓠꓬꓲ ꓟꓽ ꓛꓳ ꓠꓹ ꓟ ꓐꓰ ꓠꓲꓹ ꓢ ꓓꓰꓽ ꓘꓶꓻ ꓡꓶꓽ ꓓꓴ ꓟꓽ ꓙꓳ ꓠꓹ ꓟ ꓐꓹ ꓐ ꓠꓲꓹ ꓗꓪ ꓶꓻ ꓓꓰꓽ ꓪꓽ ꓘꓴ ꓗꓷ ꓟ ꓥ ꓡꓳ꓿ ꓢꓲ ꓒꓽ ꓬꓰ-ꓢꓴ ꓡꓰ ꓓꓵꓽˍ ꓟ ꓐꓱ ꓶ ꓢꓲ ꓚꓰꓸ ꓟꓶ ꓡꓰ ꓢꓴ ꓠꓬ ꓓꓵꓽˍ ꓟ ꓠꓲꓹ ꓗꓪ ꓗꓹ ꓛꓲ ꓙ ꓫꓱꓽ ꓢꓲ ꓚꓲ ꓛꓬ ꓕꓲ ꓤꓶꓻ ꓡꓱꓸꓼ ꓠꓲꓹ ꓙꓱ ꓖꓶ ꓔ ꓟ ꓪꓴ-ꓢ ꓓꓵꓽˍ ꓟ ꓠꓲꓹ ꓗꓪ ꓡꓰ ꓙ ꓫꓱꓽ ꓠꓹ ꓟ ꓢꓯꓼ ꓖꓶ ꓢꓲ ꓝꓲ ꓩ ꓟ ꓡꓰ ꓐꓰ ꓣꓳ ꓕꓲ ꓣꓳ ꓡꓰ ꓕꓲ ꓣꓳ ꓥ ꓟꓲ ꓓꓵꓽˍ ꓟ ꓠꓲꓹ ꓗꓪ ꓗꓹ ꓛꓲ ꓢꓲ ꓪꓴ-ꓢ ꓔꓯ ꓔꓱꓹ ꓔꓱꓹꓼ ꓐꓰ ꓛꓳ ꓫꓱꓽ ꓐ ꓡ ꓠꓹ ꓟ ꓢꓯꓼ ꓕꓴ ꓓꓴ ꓬꓲ ꓡꓯ ꓐꓰ ꓠꓬꓲ ꓠꓬꓲ ꓟ ꓢꓲ ꓫꓬ ꓓꓴ ꓝꓲ ꓗꓪ ꓐꓰ ꓢꓯꓼ ꓖꓶ ꓩꓴ ꓡ ꓥꓳ꓿ ꓝꓮꓲ ꓚ ꓢꓲ ꓠꓬꓲ ꓟꓸ ꓒ ꓬꓳ-ꓦ ꓥꓪ ꓤ ꓔꓶ ꓡꓰ ꓐꓯ ꓟꓸ ꓖꓶ ꓩꓴ ꓡ ꓟ ꓙꓵꓻ ꓠꓲꓹ ꓙꓵꓻ ꓒꓶꓻ ꓟ ꓙꓴ ꓔꓯ ꓠ ꓠꓹ ꓓꓴ ꓬꓲ ꓡꓯ꓿ ꓠꓲꓹ ꓠꓵˍ ꓟ ꓬꓲꓼ ꓤ ꓠꓬꓲ ꓤ ꓐꓴꓳ꓾ ꓮ ꓟꓶ ꓠꓬꓲꓸ ꓠꓬꓲ ꓘꓶꓽ ꓫꓵꓽ ꓡꓱ ꓗꓪ ꓬꓲ ꓑ ꓫꓬꓼ ꓐꓰ ꓪꓴ-ꓢ ꓙꓻ ꓡꓯꓽ ꓘꓳˍ ꓟ ꓗꓪ ꓔꓲ ꓓꓴ ꓥ ꓢꓲ ꓘꓶꓽ ꓫꓵꓽ ꓫꓵꓽ ꓦꓬꓼ ꓙꓰ ꓗꓪ ꓪꓴ-ꓢ ꓐꓰ ꓬꓲ ꓑ ꓫꓬꓼ ꓙꓻ ꓡꓯꓽ ꓘꓳˍ ꓟ ꓚꓱꓹ ꓗꓪ ꓪꓴꓽ ꓓꓰ ꓡꓰˍ ꓟ ꓬꓰ-ꓢꓴ ꓬꓲ ꓚꓲ ꓛꓬ ꓔꓲ ꓖꓶˍ ꓟ ꓔꓲ ꓓꓴ ꓥ ꓟ ꓣꓳ ꓢꓳ ꓣꓴ ꓓꓴ ꓬꓲ ꓡꓯ꓿ ꓪꓴ-ꓢ ꓦ ꓡꓱ ꓢꓴ ꓪꓴ-ꓢ ꓔꓯ ꓙꓻ ꓡꓯꓽ ꓘꓳˍ ꓟ ꓗꓪ ꓙ ꓖꓴ ꓠꓬꓲꓽ ꓚꓱꓹ ꓙꓳˍ ꓡꓳ꓿ ꓕꓲ ꓠꓬ ꓔꓲ ꓓꓴ ꓗꓪ ꓐꓰ ꓠꓬꓲꓽ ꓠꓬ ꓟꓷꓽ ꓠꓷꓹ ꓗꓴꓸ ꓙꓵ ꓫꓸ ꓪ ꓘꓶꓽ ꓗꓪ ꓐꓰ ꓶꓻ ꓓꓰꓽ ꓪꓽ ꓘꓴˍ ꓟ ꓕꓱ ꓠꓬꓲꓽ ꓚꓱꓹ ꓥ ꓡꓳ꓿ ꓓꓽ ꓪꓴꓸ ꓘꓶꓽ ꓫꓵꓽ ꓡꓱ ꓗꓪ ꓟ ꓔꓲ ꓓꓴ ꓡꓲꓽ ꓒꓰꓼ ꓓꓴ ꓓꓴ ꓤ ꓐꓯ ꓠꓬ ꓮꓽ ꓠꓱ ꓬꓲ ꓑ ꓫꓬꓼ ꓬꓲ-ꓢꓷ-ꓡꓰ ꓡ ꓞꓳ ꓔꓯ ꓔꓲ ꓖꓶ ꓓꓴ ꓚꓱꓹ ꓜꓲ ꓜꓲ ꓟꓳꓻ ꓟꓳꓻ ꓤ ꓟꓸ ꓠꓱ ꓑꓱ ꓔ ꓠꓬꓲ ꓘꓶꓽ ꓫꓵꓽ ꓡꓱ ꓙꓲꓻ ꓚꓱꓹ ꓔꓯ ꓛꓳ ꓔꓬ ꓢꓴ ꓐꓴ ꓠꓬ ꓠꓬꓲꓸ ꓠꓬꓲ ꓗꓪ ꓛꓲ ꓔꓲ ꓖꓶˍ ꓟ ꓡꓲꓽ ꓒꓰꓼ ꓖꓳ ꓟ ꓛꓳ ꓔꓬ ꓡꓳ꓿ ꓪꓴ-ꓢ ꓡꓰ ꓬꓲ ꓪꓽ ꓔꓯ ꓤ ꓟꓸ ꓠꓱ ꓑꓱ ꓟ ꓗꓪ ꓣꓳ ꓚꓲˍ ꓟ ꓕꓲ ꓫꓵꓽ ꓠꓬ ꓔꓲ ꓓꓴ ꓚꓱꓹ ꓥ ꓡꓳ꓿ ꓥꓪꓽ ꓘꓴ ꓦꓲ ꓘꓴꓽ ꓗꓪ ꓔꓲ ꓓꓴ ꓬꓰ ꓔ ꓟ ꓗꓪ ꓮ ꓣꓳ ꓮ ꓛꓲꓽ ꓮꓸ ꓠꓬꓲꓽ ꓮꓸ ꓖꓳꓽ ꓤ ꓪꓳ ꓡꓳꓸ ꓪꓳ ꓛꓱꓼ ꓡꓱꓼ ꓙꓲ ꓑꓸ ꓑꓸ ꓔꓯꓹ ꓡ ꓢꓲ ꓛꓳ ꓔꓲ ꓓꓴ ꓡꓰ ꓛꓳ ꓠꓹ ꓟ ꓚꓱꓹ ꓠꓬ ꓪꓴ-ꓢ ꓡꓰ ꓬꓲ-ꓢꓷ-ꓡꓰ ꓔꓯ ꓤ ꓟꓸ ꓠꓱ ꓑꓱˍ ꓟ ꓬꓲ ꓓꓽ ꓟ ꓕꓲ ꓫꓵꓽ ꓥ ꓐꓷ꓿ ꓕꓯꓽ ꓢꓲ ꓗꓪ ꓐꓯ ꓡꓳꓹ ꓬꓰˍ ꓟ ꓔꓲ ꓓꓴ ꓮ ꓡꓲ ꓫꓬꓹ ꓚꓱꓹ ꓮ ꓡꓲ ꓕꓲ ꓫꓵꓽ ꓐꓱ ꓶ ꓮ ꓡꓲ ꓛꓳ ꓔꓲ ꓠꓹ ꓟ ꓚꓱꓹ ꓓꓳ ꓙꓰ ꓕꓳ ꓶ ꓡꓱꓹ ꓬꓰ ꓕꓳ ꓶ ꓑ ꓫꓬꓼ ꓵ ꓕꓳ ꓶ ꓕꓱ ꓢ ꓑꓶ ꓗꓪ ꓬꓲ ꓓꓽ ꓟ ꓪꓴ-ꓢ ꓡꓰ ꓤ ꓟꓸ ꓠꓱ ꓑꓱ ꓟ ꓐꓯ ꓘꓶ ꓓꓯꓹ ꓡꓳ꓿ ꓝꓮꓲ ꓔꓲ ꓓꓴ ꓟꓲꓽ ꓟꓯꓻ ꓢꓴ ꓔꓲ ꓒ ꓔꓯ ꓥ ꓟꓲ ꓬꓲ ꓫꓴꓸ ꓫꓴꓽ ꓞꓳ ꓫꓵꓽ ꓕꓲ ꓪꓳꓼ ꓢꓲ ꓓꓳ ꓡ ꓢꓲ ꓔꓲ ꓓꓴ ꓗꓪ ꓟꓲꓽ ꓬꓰ ꓠꓹ ꓟ ꓮꓲ ꓣꓷꓽ ꓕꓲ ꓪꓳꓼ ꓟ ꓔꓯ ꓢꓲ ꓢꓲ ꓔꓲ ꓓꓴ ꓟꓲꓽ ꓗꓪ ꓣꓱꓽ ꓝꓲˍ ꓡꓳ꓿ ꓠꓱꓸ ꓐꓯꓼ ꓪꓴ-ꓢ ꓡꓰ ꓢꓲ ꓔ ꓟ ꓟꓽ ꓥ꓿ ꓮꓽ ꓟ ꓥ ꓟꓲ ꓔꓲ ꓓꓴ ꓟꓲꓽ ꓗꓪ ꓣꓱꓽ ꓙ ꓟꓽ ꓐ ꓡ꓿ ꓕꓯꓽ ꓢꓲ ꓗꓪ ꓪꓴ-ꓢ ꓡꓰ ꓬꓲ-ꓢꓷ-ꓡꓰ ꓔꓯ ꓤ ꓟꓸ ꓠꓵ ꓑꓱ ꓟ ꓗꓪ ꓔꓲ ꓓꓴ ꓚꓱꓹ ꓮꓽ ꓟꓬꓹ ꓫꓵꓽ ꓟꓸ ꓔ ꓟ ꓮ ꓟꓶ ꓚꓱꓹ ꓕꓽ ꓠꓬꓲ ꓟꓶˍ ꓡꓳ꓿ ꓮꓸ ꓫꓵ ꓪꓴꓸ ꓠꓬꓲ ꓔꓲ ꓓꓴ ꓔꓲ ꓚꓱꓹ ꓡꓲꓽ ꓛꓳ ꓝꓲˍ ꓡꓳ ꓐꓯˍ ꓠꓬ ꓬꓲ ꓑ ꓫꓬꓼ ꓐꓴ ꓟꓷꓽ ꓠꓷꓹ ꓗꓴꓸ ꓙꓵ ꓡꓰ ꓪꓴ-ꓢꓺꓳ ꓘꓴˍ ꓟ ꓡꓰ ꓟꓽ ꓐꓲ ꓜꓲꓼ ꓚꓵ ꓚꓵ ꓠꓲꓹ ꓟ ꓗꓪ ꓐꓰ ꓙꓵꓻ ꓢꓲ ꓦ ꓡꓱ ꓢꓲ ꓚꓲꓸ ꓛꓬ ꓒꓵꓽ ꓶ ꓔꓯꓹ ꓡ ꓢꓲ ꓔꓲ ꓖꓶ ꓡ ꓟ ꓠꓬ ꓠꓴ ꓙꓲ ꓚꓱꓹ ꓗꓪ ꓬꓲꓻ ꓐꓲ ꓡꓰˍ ꓟ ꓟꓲꓽ ꓕꓲ ꓟ ꓥ ꓠꓬꓲ ꓬꓲ ꓪꓽ ꓔꓯ ꓡꓲꓽ ꓒꓲꓼ ꓕꓱ ꓟ ꓟꓽ ꓓ ꓟꓽ ꓢ ꓛꓳ ꓝꓲ ꓬꓲꓼ ꓝꓲˍ ꓟ ꓥꓳ ꓐꓰ ꓣꓳ ꓢꓷꓸˍ ꓡꓳ꓿ ꓕꓯꓽ ꓢꓲ ꓗꓪ ꓘꓶꓽ ꓫꓵꓽ ꓡꓱ ꓦꓬꓼ ꓠꓬꓲ ꓗꓪ ꓪꓴ-ꓢ ꓐꓰ ꓬꓲ ꓑ ꓫꓬꓼ ꓙ ꓡꓯꓽ ꓘꓳˍ ꓟ ꓚꓱꓹ ꓐꓯ ꓡꓳ ꓬꓳ꓿ ꓮ ꓟꓶ ꓠꓬ ꓘꓶꓽ ꓫꓵꓽ ꓫꓵꓽ ꓗꓪ ꓟ ꓔꓲ ꓓꓴ ꓟꓸ ꓟꓲ ꓐꓯ ꓝꓸ ꓬꓰ ꓓꓴ ꓥꓳ꓿ ꓬꓲ-ꓢꓷ-ꓡꓰ ꓪꓴ-ꓢ ꓑ ꓫꓬꓼ ꓚ ꓟꓲꓽ ꓔꓯ ꓡꓳꓸ ꓠꓬꓲ ꓕꓯ ꓮ-ꓐ-ꓡ-ꓦ ꓕꓲ ꓞꓲꓼ ꓗꓪ ꓐꓰ ꓪꓴ-ꓢ ꓑ ꓫꓬꓼ ꓢꓲ ꓓꓳ ꓡ ꓢꓲ ꓬꓲ ꓪꓽ ꓔꓯ ꓬꓰ ꓙ ꓟ ꓦꓵꓻ ꓙ ꓟ ꓟꓸ ꓟꓲ ꓢꓲꓽ ꓫꓬ ꓔꓳ ꓶ ꓗꓪ ꓓꓯꓹ ꓡꓳ꓿ ꓥ ꓡꓳ꓿ ꓖꓳ ꓡꓱ ꓥ ꓟꓲ ꓬꓲ-ꓢꓷ-ꓡꓰ ꓡ ꓞꓳ ꓟꓽ ꓥ ꓟ ꓠꓱꓸ ꓐꓯꓼ ꓡ ꓞꓳ ꓞꓳ ꓫꓵꓽ ꓞꓳ ꓙꓲꓽ ꓵ ꓖꓴ ꓟꓽ ꓓ ꓙꓳ ꓔꓬ ꓡꓳ꓿ ꓬꓲ ꓪꓽ ꓔꓯ ꓥ ꓟꓲ ꓪꓴ-ꓢ ꓡꓰ ꓬꓲꓼ ꓔ ꓟ ꓥ ꓡꓳ꓿ ꓬꓲ ꓪꓽ ꓮꓽ ꓙꓵ ꓪꓴ-ꓢ ꓑ ꓫꓬꓼ ꓪꓴ-ꓢ ꓤ ꓠꓱ ꓒꓬꓱꓼ ꓡ ꓠꓹ ꓟ ꓪꓴ-ꓢ ꓤ ꓔꓲ ꓫꓵꓻ ꓠ ꓗꓷ ꓡꓰꓳ꓿ ꓟꓲꓽ ꓕꓱ ꓟ ꓟꓯꓻ ꓠꓹ ꓟ ꓬꓰ ꓠꓹ ꓟ ꓮꓽ ꓟ ꓥ ꓟꓲ ꓬꓰ ꓟꓽ ꓐ ꓡ꓿ ꓬꓰ-ꓢꓴ ꓡꓰ ꓟꓯꓻ ꓠ ꓗꓷ ꓡꓰ ꓠꓬꓲ ꓡꓯꓼ ꓐꓶ ꓔꓳꓸ ꓓꓴ ꓗꓪ ꓫꓴ ꓪꓴ-ꓢ ꓡꓰ ꓚꓰꓼ ꓔ ꓟ ꓡ ꓞꓳ ꓮꓽ ꓙꓵ ꓪꓴ-ꓢ ꓑ ꓫꓬꓼ ꓒꓬꓱꓼ ꓡ ꓠꓹ ꓟ ꓬꓰ-ꓢꓴ ꓫꓵꓽ ꓡꓯꓼ ꓐꓶ ꓔꓳꓸ ꓓꓴ ꓗꓪ ꓟꓲ ꓗꓷ ꓟ ꓗꓪ ꓐꓰ ꓬꓲ-ꓢꓷ-ꓡꓰ ꓕꓲ ꓪꓳꓽ ꓟ ꓡꓰ ꓪꓴ-ꓢ ꓑ ꓫꓬꓼ ꓟꓽ ꓥ꓿ ꓪꓴ-ꓢ ꓡꓰ ꓚꓰꓼ ꓔ ꓟ ꓡ ꓞꓳ ꓮꓽ ꓙꓵ ꓠꓱꓽ ꓗꓴꓸ ꓓꓵ ꓓꓵ ꓗꓪ ꓟ ꓡ ꓞꓳ ꓪꓴ-ꓢ ꓑ ꓫꓬꓼ ꓬꓲ ꓪꓽ ꓓꓻˍ ꓟ ꓜꓶꓻ ꓦꓬꓼ ꓠꓬꓲ ꓬꓰ-ꓢꓴ ꓫꓵꓽ ꓗꓪ ꓐꓰ ꓒꓳꓹ ꓡꓶꓸ ꓗꓷꓳ꓿ ꓬꓰ-ꓢꓴ ꓣꓳ ꓐꓱ ꓶ ꓫꓵꓻ ꓙ ꓗꓷ ꓟ ꓔꓯ ꓕꓲ ꓜꓶꓻ ꓖꓳ ꓕꓲ ꓜꓶꓻ ꓗꓪ ꓟ ꓡ ꓞꓳ ꓚꓲꓸ ꓟꓶ ꓠꓹ ꓟ ꓢꓲꓽ ꓫꓬ ꓟ ꓠꓽ ꓡꓲꓹ ꓠꓬꓲ ꓟꓶꓽ ꓘꓶꓽ ꓬꓲ ꓚꓳ ꓒꓯꓹ ꓐꓴ ꓐꓰ ꓜ ꓜꓽ ꓕꓯ ꓡꓲꓽ ꓕꓱ ꓟ ꓬꓰ ꓠꓹ ꓟ ꓥꓪ ꓔꓯ ꓓꓵꓽ ꓛꓽ ꓛꓲ ꓡ ꓠꓹ ꓟ ꓕꓱ ꓡꓱ ꓬꓰ ꓐꓰ ꓕꓳ ꓪꓽ ꓡꓯꓼ ꓙꓱ ꓔ ꓡꓳ꓿ ꓡꓴ ꓘꓹ ꓔꓳ ꓶ 22 ꓕꓱ 19 ꓝꓲꓸ ꓗꓪ ꓡꓳꓸ ꓠꓬꓲ ꓮ ꓟꓶ ꓕꓳ ꓪꓽ ꓕꓱ ꓟ ꓡꓯꓼ ꓙꓱ ꓕꓯ ꓮ ꓑꓸ ꓔꓯ ꓥꓪ ꓧꓪꓽ ꓥꓪ ꓗꓳ ꓓꓱꓽ ꓥ ꓡꓳ ꓐꓯˍ ꓡꓳ꓿ ꓝꓮꓲ ꓛꓱꓼ ꓡꓱꓼ ꓙꓵ ꓔꓯ ꓔꓯ ꓥ ꓟꓲ ꓥꓪ ꓫꓵꓽ ꓥ ꓡꓳ꓿ ꓐꓹ ꓐ ꓐꓰ ꓛꓱꓼ ꓡꓱꓼ ꓙꓵꓻ ꓠꓬ ꓬꓲ ꓫꓵꓽ ꓬꓲ ꓧꓪꓽ ꓚꓵ ꓥ ꓟ ꓬꓰ-ꓢꓴ ꓐꓯ ꓘꓶ ꓣꓳ ꓚꓲˍ ꓟ ꓐꓯ ꓘꓶ ꓥ ꓡꓳ꓿ ꓮ ꓟꓶ ꓬꓰ-ꓢꓴ ꓧꓪꓽ ꓬꓰ-ꓢꓴ ꓫꓵꓽ ꓒꓬꓱꓼ ꓡ ꓠꓹ ꓟ ꓔꓲ ꓒ ꓐꓴ ꓡꓰ ꓟꓲ ꓢ ꓬꓰˍ ꓟ ꓗꓪ ꓬꓰ-ꓢꓴ ꓧꓪꓽ ꓬꓰ-ꓢꓴ ꓫꓵꓽ ꓚꓰꓼ ꓢꓲ ꓢꓲ ꓤ ꓐꓴ ꓔꓯ ꓬꓰ-ꓢꓴ ꓫꓵꓽ ꓬꓰ-ꓢꓴ ꓧꓪꓽ ꓚꓵ ꓑꓶ ꓖꓶ ꓜꓽˍ ꓡꓳ꓿ ꓟꓸ ꓟꓲ ꓕꓱ ꓟ ꓬꓲ ꓠꓯꓸ ꓟ ꓚꓵ ꓘꓶꓽ ꓥ ꓡꓳ꓿ ꓬꓰ-ꓢꓴ ꓐꓯ ꓘꓶꓽ ꓗꓪ ꓐꓰ ꓘꓳꓹ ꓣꓴ ꓡꓯ ꓕꓲ ꓞꓲꓼ ꓕꓲ ꓑ ꓟ ꓢꓯꓼ ꓟꓬ ꓑꓸ ꓑꓸ ꓫꓵꓻ ꓥ ꓟꓲ ꓝꓮꓲ ꓢꓯꓸ ꓬꓲꓼ ꓡ ꓟ ꓠꓬ ꓞꓲꓼ ꓓꓽ ꓟ ꓬꓰ-ꓢꓴ ꓖꓳ ꓓꓱ ꓟꓲ ꓢ ꓬꓰˍ ꓟ ꓗꓪ ꓐꓰ ꓘꓳꓹ ꓣꓴ ꓟꓶˍ ꓡꓳ꓿ ꓬꓲ ꓠꓬꓲꓸ ꓖꓶ ꓠꓲꓹ ꓫꓵˍ ꓡꓳ꓿ ꓮ ꓧꓪꓸ ꓔꓬ ꓥꓪ ꓠꓲꓹ ꓟ ꓗꓪ ꓐꓰ ꓫꓱꓽ ꓖꓶ ꓓꓳꓸ ꓟꓳꓸ ꓒꓴ ꓢꓴ ꓥꓪ ꓙꓳˍ ꓟ ꓗꓪ ꓐꓰ ꓡꓰ ꓫꓱꓸ ꓖꓶ ꓠꓳ ꓪ ꓥꓳ꓿ ꓪ ꓢꓲ ꓒ ꓠꓴ ꓔꓯ ꓡꓰ ꓪ ꓪꓴꓸ ꓓꓴ ꓕꓽ ꓥꓳ꓿ ꓪ ꓢꓲ ꓔꓬ ꓟ ꓕꓲ ꓜꓲ ꓡꓱ ꓪ ꓢꓲ ꓒꓳꓹ ꓠꓴ ꓔꓯ ꓡꓰ ꓪ ꓫꓱꓸ ꓖꓶ ꓔꓬ ꓥꓳ꓿ ꓪ ꓢꓲ ꓔꓬ ꓟ ꓕꓲ ꓜꓲ ꓡꓱ ꓪ ꓢꓲ ꓒ ꓠꓴ ꓔꓯ ꓡꓰ ꓪ ꓪꓴꓸ ꓓꓴ ꓕꓽ ꓥꓳ꓿ ꓪ ꓢꓲ ꓔꓬ ꓟ ꓕꓲ ꓜꓲ ꓡꓱ ꓪ ꓢꓲ ꓒꓳꓹ ꓠꓴ ꓔꓯ ꓡꓰ ꓪ ꓫꓱꓸ ꓖꓶ ꓔꓬ ꓥꓳ꓿ ꓪ ꓢꓲ ꓔꓬ ꓟ ꓕꓲ ꓜꓲ ꓡꓱ ꓪ ꓢꓲ ꓔꓬ ꓟ ꓕꓲ ꓜꓲ ꓡꓱ꓿ꓕꓱ ꓕꓲ ꓑ ꓗꓪ ꓥ ꓟꓲ ꓙꓽ ꓢꓲ ꓓꓽ ꓠꓽ ꓣ ꓡꓰ ꓟꓲ ꓠꓯ ꓡ ꓞꓳ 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 ꓚꓴ ꓔꓯ ꓑꓯꓹ ꓟ ꓖꓴ ꓩꓴ ꓡ ꓥꓳ꓿ ꓕꓲ ꓟꓵ ꓕꓲ ꓟꓴ ꓗꓪ ꓔꓬ ꓟ ꓠꓬꓲ ꓠꓴ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓲ ꓠꓲ ꓝꓮꓲ ꓕꓲ ꓘꓶꓻ ꓧꓪ ꓧꓪ ꓐꓰ ꓐꓯ ꓩꓴ ꓡ ꓥꓳ꓿ ꓞꓳ ꓡꓱ ꓐꓰ ꓙꓵꓻ ꓠꓲꓹ ꓙꓱ ꓦ ꓡꓱ ꓙꓱ ꓔꓯ ꓢꓷꓸ ꓙ ꓟꓳ ꓙ ꓩꓴ ꓡ ꓥꓳ꓿ ꓮ ꓟꓶ ꓟ ꓜꓶꓻ ꓗꓪ ꓞꓳ ꓡꓱ ꓐꓴ ꓠꓲꓹ ꓗꓪ ꓔꓳꓹ ꓜꓳꓽ ꓔꓬ ꓟ ꓦ ꓡꓱ ꓙꓱ ꓙꓵꓻ ꓠꓲꓹ ꓠꓲꓹ ꓗꓪ ꓮꓽ ꓘꓶꓸ ꓢꓰꓼ ꓐ ꓔꓬ ꓟ ꓔꓯ ꓡꓳꓸ ꓟꓳˍ ꓡꓳ꓿ ꓪꓴ-ꓢ ꓔꓯ ꓦ ꓡꓱˍ ꓟ ꓗꓪ ꓢꓰꓼ ꓐ ꓔꓬ ꓟ ꓙꓵꓻ ꓠꓲꓹ ꓟꓽ ꓙꓳˍ ꓟ ꓕꓱ ꓡꓱ ꓫꓵ ꓔꓳꓹ ꓜꓳꓽ ꓔꓬ ꓡꓳ꓿ ꓣꓳ ꓓꓴꓽ ꓙꓽ ꓠꓬꓲ ꓕꓯ ꓚꓵ ꓚꓵ ꓙꓵꓻ ꓠꓲꓹ ꓟꓽ ꓙꓳ ꓫꓵꓽ ꓥ ꓢꓶ ꓟꓽ ꓥ ꓠꓬ ꓪꓴ-ꓢ ꓔꓯ ꓦ ꓡꓱ ꓠꓹ ꓟ ꓟꓽ ꓢꓷꓸ ꓔꓳꓸ ꓫꓵꓽ ꓥ ꓢꓶ ꓣꓳ ꓙ ꓟꓳ ꓓꓴ ꓙꓳˍ ꓡꓳ꓿ ꓖꓳ ꓡꓱ ꓐꓰ ꓥ ꓟꓲ ꓧꓪꓸ ꓠꓲꓹ ꓫꓵˍ ꓟ ꓠꓲꓹ ꓟ ꓙꓳ ꓢꓴ ꓕꓲ ꓣꓳ ꓥꓳ ꓐꓯˍ ꓠꓬ ꓙꓵꓻ ꓠꓲꓹ ꓟꓽ ꓙꓳ ꓟꓽ ꓓ ꓟ ꓥ ꓡꓳ꓿ ꓦ ꓡꓱ ꓠ ꓗꓹ ꓡꓳ꓿ ꓙꓵꓻ ꓠꓲꓹ ꓐꓯˍ ꓟ ꓮꓸ ꓫꓵ ꓔꓯ ꓐꓯˍ ꓡ ꓐꓰ ꓠ ꓠꓬꓲˍ ꓕꓯ ꓥꓪ ꓠꓬ ꓪꓴ-ꓢ ꓔꓯ ꓶꓼ ꓓꓲꓽ ꓪꓽ ꓘꓴ ꓢꓲ ꓟꓬꓱꓽ ꓕꓱ ꓟ ꓔꓯ ꓬꓰˍ ꓕꓯ ꓧꓪꓸ ꓡꓰ ꓡ ꓥꓳ ꓐꓰ ꓙꓽ ꓟꓶˍ ꓟ ꓔꓯ ꓐꓯˍ ꓟ ꓥ ꓡꓳ꓿ ꓣꓳ ꓚꓲ ꓛꓬ ꓢꓰꓼ ꓪꓽ ꓗꓪ ꓐꓰ ꓬꓰ ꓟꓽ ꓐ ꓡ ꓟ ꓑꓶꓸ ꓓꓴ ꓪꓴ-ꓢ ꓔꓯ ꓙꓵꓻ ꓢꓲ ꓦ ꓡꓱ ꓢꓲ ꓙꓵꓻ ꓠꓲꓹ ꓣꓱꓽ ꓢꓲ ꓪꓴ-ꓢ ꓔꓯ ꓶꓼ ꓓꓲꓽ ꓠ ꓗꓹ ꓟ ꓥ ꓡꓳ꓿ ꓔꓯ ꓥꓳꓽ ꓕꓱ ꓟ ꓐꓯ ꓥꓯ ꓣꓳ ꓛꓳ ꓒꓯꓹ ꓕꓱ ꓕꓲ ꓣꓳ ꓟ ꓠꓬ ꓦ ꓡꓱ ꓓꓻˍ ꓡꓳ꓿ ꓮ ꓡꓲ ꓫꓵꓽ ꓟꓬꓱꓽ ꓬꓰ ꓥ ꓟꓲ ꓬꓲ ꓠꓬ ꓓꓵ ꓓꓵ ꓬꓲ ꓔꓬ ꓟ ꓑꓶꓸ ꓓꓴ ꓬꓲ ꓔꓯ ꓠꓬ ꓥꓪ ꓙꓲˍ ꓡꓳ꓿ ꓟꓽ ꓞꓲ ꓬꓲ ꓔꓯ ꓠꓬ ꓦ ꓡꓱ ꓓꓻˍ ꓟ ꓑꓶꓸ ꓓꓴ ꓒꓴ ꓥ ꓟꓲ ꓛꓲ ꓖꓶ ꓓꓻˍ ꓡꓳ꓿ ꓕꓱ ꓡꓱ ꓫꓵꓽ ꓔꓯ ꓐꓯˍ ꓟ ꓥ ꓡꓳ꓿ ꓖꓳ ꓟ ꓡꓰ ꓐꓰ ꓪꓴ-ꓢ ꓔꓯ ꓙꓲˍ ꓟ ꓦ ꓡꓱˍ ꓟ ꓟꓲ ꓣꓳ ꓠꓲꓹ ꓟ ꓗꓪ ꓐꓰ ꓡ ꓟ ꓥ ꓡꓳ꓿ ꓙꓵꓻ ꓠꓲꓹ ꓐꓯˍ ꓟ ꓠꓬ ꓪꓴ-ꓢ ꓡꓰ ꓖꓶ ꓡ ꓟ ꓡꓲ ꓫꓴ ꓕꓲ ꓟ ꓥ ꓡꓳ꓿ ꓖꓳ ꓟ ꓑꓶꓸ ꓓꓴ ꓣꓳ ꓞꓳ ꓡꓰ ꓐꓴ ꓮꓸ ꓫꓵ ꓬꓰ ꓥ ꓟꓲ ꓪꓴ-ꓢ ꓔꓯ ꓪꓽ ꓪꓴꓽ ꓗꓳ ꓢꓲ ꓢꓯꓼ ꓕꓴ ꓓꓴ ꓬꓰ ꓡꓯ꓿ ꓟꓽ ꓞꓲ ꓣꓳ ꓞꓳ ꓡꓰ ꓐꓴ ꓠꓬ ꓦꓲ ꓕꓴ ꓗꓪ ꓕꓴ ꓠ ꓗꓹ ꓟ ꓑꓶꓸ ꓓꓴ ꓙꓲˍ ꓟ ꓦꓲ ꓢꓲ ꓒꓽ ꓙꓲˍ ꓟ ꓦꓲ ꓢꓲ ꓟ ꓪ ꓠꓹ ꓟ ꓐꓱ ꓶ ꓕꓲ ꓠꓬꓲ ꓡꓰ ꓕꓲ ꓠꓬꓲ ꓪꓴ-ꓢ ꓔꓯ ꓪꓽ ꓘꓴ ꓠ ꓗꓹ ꓟ ꓥ ꓡꓳ꓿ ꓣꓳ ꓦ ꓡꓱˍ ꓟ ꓗꓪ ꓪꓴ-ꓢ ꓠꓬ ꓮꓸ ꓫꓵ ꓗꓪ ꓥ ꓟꓲ ꓐ ꓡ ꓟ ꓪꓴ-ꓢ ꓥ ꓡꓳ ꓐꓰ ꓣꓳ ꓠꓲꓹ ꓟ ꓠꓯꓸ ꓗꓪ ꓙꓲ ꓦ ꓠ ꓔ ꓟ ꓥ ꓡꓳ꓿ ꓣꓳ ꓕꓲ ꓠꓬꓲ ꓡꓰ ꓕꓲ ꓠꓬꓲ ꓬꓲ ꓐꓯ ꓘꓶ ꓠ ꓡꓳ ꓡꓯ꓿ ꓢꓲꓽ ꓫꓬ ꓕꓳ ꓶ ꓵ ꓢꓲ ꓦ ꓢꓯꓼ ꓪꓽ ꓣꓳ ꓙꓬ ꓥꓳ ꓐꓯ ꓠꓬ ꓮ ꓡꓲ ꓫꓵꓽ ꓟꓬꓱꓽ ꓬꓰ ꓥ ꓟꓲ ꓗꓹ ꓛꓲ ꓛꓲ ꓡꓰ ꓟꓬꓱꓽ ꓬꓰ ꓐ ꓡ ꓥꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫ ꓟꓳ ꓪ꓿ ꓡ ꓠꓹ ꓟ ꓕꓲ ꓫꓵꓽ ꓠ ꓗꓪ ꓥ ꓟꓲ ꓝꓸ ꓢꓲ ꓣꓳ ꓐꓴ ꓠ ꓡꓳ ꓖꓰ ꓓꓴ ꓬꓰ ꓡꓯ꓿ ꓮꓽ ꓙꓵ ꓢꓲ ꓧꓪ ꓧꓪ ꓔꓬ꓿ ꓮ ꓟꓶ ꓠꓬ ꓦꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓲ ꓛꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓡꓲ ꓢꓴ ꓢꓯꓼ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ꓿ ꓮꓽ ꓙꓵ ꓢꓴ ꓧꓪ ꓧꓪ ꓔꓬ꓿ꓟꓲ ꓠꓯ ꓗꓪ ꓙꓳˍ ꓟ ꓢꓲ ꓪꓰ ꓠꓬ ꓕꓲ ꓠꓬ ꓙꓳˍ ꓠꓬ ꓧꓳꓹ ꓬꓰˍ ꓟ ꓢꓲ ꓪꓰ ꓥꓳ꓿ ꓮ ꓟꓬ ꓗꓪ ꓚꓵ ꓐꓬ ꓟꓲ ꓢꓲ ꓪꓰ ꓠꓽ ꓕꓱ ꓞꓹ ꓟ ꓟꓽ ꓙꓳ꓿ ꓟꓲ ꓠꓯ ꓗꓪ ꓙꓳˍ ꓟ ꓕꓲ ꓫꓵꓽ ꓠꓬ ꓕꓲ ꓠꓬ ꓙꓳˍ ꓠꓬ ꓣꓱꓽ ꓖꓴ ꓡꓰ ꓥꓳ ꓕꓲ ꓞꓹ ꓟ ꓟꓽ ꓙꓳ꓿ ꓥꓪ ꓠꓲꓹ ꓟ ꓗꓴ ꓗꓪ ꓟꓽ ꓠꓴ ꓠꓲꓹ ꓠꓽ ꓣꓱꓽ ꓖꓴ ꓟꓽ ꓓ꓿ ꓮ ꓕꓯ ꓟꓲ ꓕꓲ ꓞꓹ ꓡꓳ ꓥꓪ ꓟꓳꓻ ꓡꓰ ꓢꓴ ꓒꓴ ꓒꓴ ꓡꓰ ꓟ ꓢꓲ ꓪꓰ ꓠꓬ ꓕꓲ ꓠꓬꓲ ꓙꓳˍ ꓠꓬ ꓧꓳꓹ ꓬꓰˍ ꓟ ꓢꓲ ꓪꓰ ꓥꓳ꓿ ꓮ ꓟꓬ ꓗꓪ ꓛꓲ ꓐꓬ ꓟꓲ ꓢꓲ ꓪꓰ ꓠꓽ ꓕꓶꓻ ꓞꓹ ꓟ ꓟꓽ ꓙꓳ꓿ ꓟꓲ ꓠꓯ ꓗꓪ ꓙꓳˍ ꓟ ꓕꓲ ꓫꓵꓽ ꓠꓬ ꓕꓲ ꓠꓬꓲ ꓙꓳˍ ꓠꓬꓲ ꓣꓱꓽ ꓖꓴ ꓡꓬ ꓥꓳ ꓕꓲ ꓞꓹ ꓟ ꓟꓽ ꓙꓳ꓿ ꓥꓪ ꓠꓲꓹ ꓟ ꓗꓴ ꓗꓪ ꓟꓽ ꓠꓴ ꓠꓲꓹ ꓠꓽ ꓣꓱꓽ ꓖꓴ ꓟꓽ ꓓ꓿ ꓮ ꓕꓯ ꓐꓰ ꓕꓲ ꓞꓹ ꓡꓳ ꓥꓪ ꓟꓳꓻ ꓡꓰ ꓢꓴ ꓪꓴꓸ ꓒꓴ ꓒꓴ ꓡꓬ ꓟꓲ ꓠꓴ ꓖꓶ ꓬꓲ ꓒꓴ ꓖꓶ ꓙꓳˍ ꓟ ꓞꓳ ꓤ ꓥꓳ꓿ ꓮ ꓕꓯ ꓟꓲ ꓟꓽ ꓐꓬ ꓡꓰ ꓕꓲ ꓞꓲ ꓠꓴ ꓐꓴ ꓪꓴꓸ ꓔꓶ ꓞꓹ ꓟ ꓠꓴ ꓠꓲꓹ ꓥꓳ꓿ ꓮ ꓕꓯ ꓟꓲ ꓠꓴ ꓐꓴ ꓟꓽ ꓐꓬ ꓡꓰ ꓮ ꓕꓯ ꓟꓲ ꓕꓲ ꓞꓹ ꓡꓳ ꓥꓪ ꓟꓳꓻ ꓡꓰ ꓢꓴ ꓪꓴꓸ ꓒꓴ ꓒꓴ ꓡꓬ ꓟꓲ ꓠꓴ ꓐꓴ ꓬꓲ ꓒꓴ ꓙꓳˍ ꓟ ꓞꓳ ꓤ ꓥꓳ꓿